RVA ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓕꓱ ꓕꓲ ꓧꓪ ꓗꓪ ꓠꓬ ꓧꓪ ꓖꓳ ꓓꓱ ꓐꓱ ꓝꓲ ꓖꓴ ꓙꓳˍ ꓟ ꓑꓰꓽ ꓢꓯꓸ ꓟꓲ ꓐꓯˍ ꓟ ꓲ ꓞꓲ ꓝꓲ ꓖꓴ ꓙꓳˍ ꓟ ꓚꓴ ꓔꓯ ꓐꓯ ꓟ ꓖꓴ ꓩꓴ ꓡ ꓥꓳ꓿ ꓲ ꓞꓲ ꓔꓯ ꓕꓲ ꓐꓱ ꓠꓬ ꓟꓳꓼ ꓛꓴ ꓠꓱ ꓐꓰ ꓐꓯ ꓡꓳ꓿ ꓙꓽ-ꓟꓲ-ꓠꓲ ꓗꓴꓷꓼ ꓠꓯ ꓞꓲ ꓔꓯ ꓟꓳꓼ ꓧꓪ ꓟꓲ ꓠꓬꓲ ꓢꓴ ꓐꓴ ꓡꓰ ꓐꓳ ꓞꓲ ꓔ ꓟ ꓗꓪ ꓠꓬ ꓲ ꓞꓲ ꓟꓳꓼ ꓛꓴ ꓠꓱ ꓬꓲ ꓒꓬꓽ ꓗꓪ ꓙꓳˍ ꓟ ꓬꓲ ꓢꓯꓼ ꓕꓲ ꓙꓲ ꓠꓬ ꓪꓴꓽ ꓠꓶ ꓟꓬꓱꓽ ꓬꓰˍ ꓟ ꓔꓯ ꓪꓽ ꓠꓬꓲ ꓡꓰ ꓝꓲˍ ꓟ ꓡꓰ ꓟꓽ ꓞꓲ ꓠꓲꓹ ꓟ ꓙꓲˍ ꓟ ꓠꓲꓹ ꓟ ꓓꓵꓽ ꓙꓽ ꓪꓴꓽ ꓧꓶˍ ꓟ ꓐꓰ ꓮꓯ-ꓡ-ꓢꓯꓸ-ꓟ ꓠꓻ ꓫꓬꓹ ꓟ ꓗꓪ ꓣꓱꓽ ꓬꓯꓼ ꓡꓳ ꓐꓰ ꓢꓲ ꓙ ꓟꓳ ꓙ ꓔ ꓡꓳ꓿ ꓖꓳ ꓟ ꓡꓰ ꓐꓰ ꓲ ꓞꓲ ꓟꓳꓼ ꓛꓴ ꓠꓱ ꓠꓬ ꓤ ꓠꓱ ꓤ ꓐꓴ ꓪꓴꓸ ꓠꓶꓸ ꓢꓯꓼ ꓔꓯ ꓪꓽ ꓠꓬꓲ ꓡꓰ ꓝꓲˍ ꓟ ꓑꓶꓸ ꓓꓴ ꓮꓽ ꓟ ꓟꓲ ꓙꓽ ꓖꓶ ꓐ ꓡ ꓡꓳ ꓐꓰ ꓢꓲ ꓪꓽ ꓡꓳ꓿ ꓲ ꓞꓲ ꓟꓳꓼ ꓛꓴ ꓠꓱ ꓘꓴꓽ ꓗꓪ ꓩꓴ-ꓡꓲ-ꓪꓴ-ꓠꓴ-ꓮꓲ ꓢꓯꓼ ꓙꓳˍ ꓟ ꓪꓴꓸ ꓠꓬꓲ ꓞꓲ ꓟꓳꓼ ꓢꓴ ꓐꓴ ꓟꓬ ꓢꓶꓽ ꓶꓻ ꓡꓰˍ ꓟ ꓔꓯ ꓗ ꓕ ꓚ ꓖꓶˍ ꓡꓳ꓿ ꓝꓮꓲ ꓠꓬ ꓟꓬ ꓢꓶꓽ ꓐꓰ ꓗꓴꓸ ꓜꓲꓼ ꓙꓳˍ ꓟ ꓠꓻ ꓐꓱ ꓶ ꓕꓲ ꓠꓬꓲꓸ ꓘꓴꓽ ꓗꓪ ꓲ ꓞꓲ ꓟꓳꓼ ꓛꓴ ꓠꓱ ꓥꓪ ꓒꓬꓽ ꓞꓲ ꓙꓽ ꓖꓶˍ ꓠꓬ ꓓꓻ ꓡꓰˍ ꓡꓳ ꓐꓰ ꓢꓲ ꓪꓽ ꓡꓳ꓿ ꓟꓲ ꓙꓱꓼ ꓐꓳ ꓡꓳ ꓐꓬꓽ ꓡꓰ ꓐꓰ ꓬꓲ ꓔꓳꓼ ꓙꓳˍ ꓟ ꓑꓶꓽ ꓓꓰ ꓘꓳꓼ ꓡ ꓕꓯ ꓘꓳꓼ ꓗꓷ ꓟ ꓬꓲ ꓑꓸ ꓕꓯ ꓢꓲ ꓗꓪ ꓲ ꓞꓲ ꓬꓲ ꓒꓬꓽ ꓟꓳꓼ ꓛꓴ ꓠꓱ ꓬꓲ ꓒꓬꓽ ꓔꓯ ꓔꓲꓸ ꓗꓷ ꓢꓲ ꓑꓳꓸ ꓖꓶˍ ꓕꓯ ꓬꓲ ꓓꓳꓽ ꓓꓻ ꓡꓰˍ ꓡꓳ ꓐꓰˍ ꓟꓲ ꓢꓲ ꓪꓽ ꓡꓳ꓿ ꓲ ꓞꓲ ꓒꓬꓽ ꓗꓪ ꓟꓳꓼ ꓛꓴ ꓠꓱ ꓒꓬꓽ ꓗꓪ ꓪꓽ-ꓔ-ꓟꓲ A꓾ ꓗꓯ-ꓢꓲ-ꓬꓴ ꓐꓰ ꓪꓽ-ꓔ-ꓟꓲ K ꓐꓴ ꓙꓳˍ ꓟ ꓑꓶꓸ ꓓꓴ ꓢꓲꓽ ꓞꓲ ꓐꓰ ꓪꓳꓽ ꓔꓳ ꓐꓴ ꓔꓯ ꓢꓯꓼ ꓙꓳ ꓡꓰ ꓝꓲˍ ꓡꓳ꓿ ꓙꓴꓽ ꓝꓲ ꓠꓻ ꓙꓴꓽ ꓝꓲ ꓠꓻ ꓗ ꓠꓻ ꓙꓲ ꓑꓸ ꓠꓻ ꓟ ꓐꓱ ꓶ ꓲ ꓞꓲ ꓒꓬꓽ ꓟꓳꓼ ꓛꓴ ꓠꓱ ꓒꓬꓽ ꓔꓯ ꓝꓴꓸ ꓗꓷ ꓢꓲˍ ꓟꓲ ꓟꓲ ꓖꓶ ꓐ ꓡ ꓡꓳ꓾ ꓦꓲ ꓖꓶ ꓐ ꓡ ꓡꓳ꓿ ꓢꓴ ꓞꓲ ꓤꓶꓽ ꓦꓲ ꓳ ꓠꓻ ꓢꓲ ꓫꓵꓽ ꓓꓳˍ ꓟ ꓡꓰ ꓐꓰ ꓠꓻ ꓟ ꓬꓲ ꓢꓯꓼ ꓟꓽ ꓐꓲ ꓟ ꓐꓱ ꓶ ꓲ ꓞꓲ ꓒꓬꓽ ꓟꓳꓼ ꓛꓴ ꓠꓱ ꓒꓬꓽ ꓚ ꓔ ꓟ ꓪꓴꓽ ꓬꓲꓼ ꓔꓯ ꓓꓳꓽ ꓖꓶ ꓐ ꓡ ꓡꓳ꓿ ꓲ ꓞꓲ ꓬꓲ ꓒꓬꓽ ꓟꓳꓼ ꓛꓴ ꓠꓱ ꓒꓬꓽ ꓗꓪ ꓑꓳ-ꓔꓯ-ꓢꓲ-ꓬꓴ ꓢꓯꓼ ꓮꓽ ꓟꓬꓹ ꓓꓵꓽˍ ꓟ ꓑꓶꓸ ꓓꓴ ꓠꓲꓹ ꓟ ꓔꓶꓸ ꓢꓯꓼ ꓐꓰ ꓫꓵꓽ ꓢꓯꓼ ꓐꓴ ꓔꓯ ꓔꓲ ꓟꓳꓸ ꓗꓷ ꓡꓰ ꓞꓲ ꓐ ꓡ ꓡꓳ꓿ ꓝꓮꓲ ꓲ ꓞꓲ ꓗꓪ ꓟꓳꓼ ꓛꓴ ꓠꓱ ꓒꓬꓽ ꓗꓪ ꓮꓲ ꓣꓳ ꓢꓯꓼ ꓟꓲ ꓮꓽ ꓟꓬꓹ ꓓꓵꓽˍ ꓠꓬꓲ ꓫꓵꓽ ꓢꓯꓼ ꓔꓯ ꓪꓽ ꓠꓬꓲ ꓡ ꓝꓲ ꓢꓲ ꓫꓵꓽ ꓔꓯ ꓥ ꓟꓲ ꓫꓬꓻ ꓡꓰ ꓝꓲˍ ꓡꓳ ꓐꓰ ꓢꓲ ꓪꓽ ꓡꓳ꓿ ꓲ ꓞꓲ ꓒꓬꓽ ꓟꓳꓼ ꓛꓴ ꓠꓱ ꓒꓬꓽ ꓠꓬ ꓠꓽ ꓞꓲ ꓗꓪ ꓟ ꓑꓶꓽ ꓓꓰ ꓐꓴ ꓔꓯ ꓫꓵꓻ ꓡꓰ ꓝꓲˍ ꓟ ꓢꓯꓼ ꓙꓳˍ ꓟ ꓪꓴꓸ ꓠꓬꓲ ꓬꓲ ꓪꓴꓸ ꓘꓴꓽ ꓗꓪ ꓟ ꓑꓶꓽ ꓓꓰ ꓐꓴˍ ꓐꓰ ꓪꓳꓻ ꓐꓱꓼ ꓐꓴ ꓔꓯ ꓥ ꓟꓲ ꓫꓬꓻ ꓡꓰ ꓝꓲˍ ꓡꓳ꓿ ꓢꓴ ꓞꓲ ꓐꓶꓽ ꓓꓰ ꓞꓹ ꓕꓯ ꓲ ꓞꓲ ꓒꓬꓽ ꓟꓳꓼ ꓛꓴ ꓠꓱ ꓒꓬꓽ ꓬꓲ ꓜꓴ ꓬꓲ ꓧꓶꓽ ꓐꓰ ꓥꓶ ꓬꓳ ꓗꓳꓹ ꓐꓰ ꓑꓷ ꓬꓳ ꓐꓴ ꓐꓰ ꓕꓲ ꓪꓽ ꓝꓴꓸ ꓧꓶꓽ ꓗꓷ ꓢꓲ ꓢꓴ ꓞꓲ ꓐꓶꓽ ꓓꓰ ꓞꓹ ꓟ ꓬꓲ ꓘꓴꓽ ꓗꓪ ꓧꓳꓽ ꓖꓶˍ ꓠꓬ ꓢꓴ ꓞꓲ ꓐꓶꓽ ꓓꓰ ꓞꓹ ꓟ ꓓꓻ ꓡꓰˍ ꓡꓳ ꓐꓰ ꓢꓲ ꓪꓽ ꓡꓳ꓿ ꓝꓮꓲ ꓠꓬ ꓠꓸ ꓑꓳ ꓗꓪ ꓑꓶꓽ ꓓꓰ ꓓꓵꓽ ꓡꓰ ꓢꓲ ꓠꓸ ꓑꓳ ꓠꓻ ꓡ ꓟ ꓐꓱ ꓶˍ ꓟꓲ ꓬꓲ ꓞꓲ ꓒꓬꓽ ꓔꓯ ꓟꓳꓼ ꓛꓴ ꓠꓱꓸ ꓒꓬꓽ ꓔꓯ ꓮꓸ ꓔꓳꓸ ꓗꓪ ꓗꓳꓹ ꓗꓷ ꓢꓲ ꓛꓴꓽ ꓗꓷ ꓢꓲ ꓠꓸ ꓑꓳꓸ ꓘꓴꓽ ꓗꓪ ꓬꓲ ꓪꓴꓽ ꓬꓲꓼ ꓛꓵꓹ ꓧꓳꓽ ꓐ ꓡ ꓡꓳ꓿ ꓖꓳ ꓟ ꓡꓰ ꓟꓽ ꓞꓲ ꓙ ꓒꓴ ꓗꓪ ꓐꓶꓽ ꓓꓰ ꓓꓶꓽˍ ꓕꓯ ꓥ ꓟꓲ ꓙ ꓒꓴ ꓟꓳꓻ ꓠꓴ ꓗꓪ ꓬꓲ ꓞꓲ ꓒꓬꓽ ꓟꓳꓼ ꓛꓴ ꓠꓱꓸ ꓒꓬꓽ ꓗꓶꓸ ꓖꓶˍ ꓕꓯ ꓐꓶꓽ ꓓꓰ ꓟꓽ ꓙꓳ ꓗꓷ ꓡꓰˍ ꓡꓳ ꓐꓰ ꓢꓷ ꓪꓽˍ ꓡꓳ꓿ ꓬꓲ ꓞꓲ ꓠꓬ ꓟꓳꓼ ꓛꓴ ꓠꓱ ꓠꓬ ꓛꓴꓽ ꓧꓶ ꓠꓻ ꓧꓶ ꓐꓴ ꓔꓯ ꓓꓻ ꓡꓰ ꓝꓲˍ ꓟ ꓪꓴꓸ ꓠꓬꓲ ꓲ-ꓓꓲ-ꓬ ꓗꓴꓷꓼ ꓗꓪ 1907 ꓘꓳꓼ ꓕꓯ Imperial Malaria Conference ꓖꓪ ꓙꓱ ꓜꓲꓼˍ ꓕꓯ ꓬꓲ ꓞꓲ ꓠꓬ ꓟꓳꓼ ꓛꓴ ꓠꓱ ꓠꓬ ꓛꓴꓽ ꓧꓶ ꓠꓻ ꓧꓶ ꓓꓻ ꓡꓰ ꓝꓲˍ ꓟ ꓠꓯꓹ ꓞꓲꓼ ꓥ ꓡꓳ ꓐꓰ ꓐꓯ ꓑꓶ ꓗꓷ ꓟ ꓥ ꓡꓳ꓿ ꓠꓯꓼ ꓞꓲ ꓔꓯ ꓟꓳꓸ ꓢꓷꓸ ꓠꓲꓹ ꓢꓷꓸ ꓢꓴ ꓕꓲ ꓜꓴ ꓡꓰ ꓐꓯ ꓔ ꓟ ꓠꓬ ꓬꓲ ꓞꓲ ꓗꓪ ꓙꓳˍ ꓟ ꓟꓳꓼ ꓛꓴ ꓠꓱꓸ ꓒꓬꓽ ꓗꓪ ꓙꓳˍ ꓟ ꓬꓴ-ꓙꓲ-ꓠꓳ ꓢꓯꓼ ꓠꓬ ꓖꓳ ꓓꓴꓽ ꓬꓲ ꓘꓴꓽ ꓐꓰ ꓖꓳ ꓓꓴꓽ ꓗꓪ ꓳ ꓡ ꓟ ꓔꓯ 63 ꓬꓽ ꓘꓹ ꓠꓳꓸ ꓗꓪ ꓞꓲ ꓬꓯꓼ ꓡꓰ ꓞꓰꓻ ꓡꓰ ꓝꓲˍ ꓟ ꓑꓶꓸ ꓓꓴ ꓬꓲ ꓝꓲ ꓬꓲ ꓟꓲ ꓳ ꓠꓹ ꓟ ꓬꓲ ꓫꓵꓽ ꓬꓲ ꓙꓰ ꓐꓰ ꓦꓰꓼ ꓟ ꓐꓰ ꓬꓲ ꓪꓴꓽ ꓚꓴ ꓗꓪ ꓳ ꓡ ꓟ ꓔꓯ ꓓꓻ ꓡꓰ ꓝꓲˍ ꓡꓳ ꓐꓰ ꓐꓯ ꓔ ꓡꓳ꓿ ꓕꓱ ꓟ ꓡꓰ ꓟꓽ ꓞꓲ ꓬꓲ ꓞꓲ ꓒꓬꓽ ꓔꓯ ꓟꓳꓼ ꓛꓴ ꓠꓱꓸ ꓒꓬꓽ ꓔꓯ ꓬꓲꓻ ꓞ ꓗꓪ ꓔꓲꓹ ꓗꓷ ꓢꓲ ꓓꓳ ꓖꓶˍ ꓕꓯ ꓦꓰꓼ ꓞꓲꓼ ꓧꓳꓽˍ ꓟ ꓦꓰꓼ ꓟ ꓗꓪ ꓬꓲ ꓑ ꓓꓲꓽˍ ꓟ ꓜꓽ ꓓꓴ ꓜꓽ ꓠꓲꓹ ꓟꓽ ꓫꓵꓽ ꓟ ꓒꓲꓼ ꓠꓲꓹ ꓫꓵˍ ꓟ ꓐꓴ ꓔꓯ ꓓꓻ ꓡꓰ ꓝꓲˍ ꓡꓳ ꓐꓰ ꓢꓷ ꓪꓽˍ ꓡꓳ꓿ ꓬꓲ ꓞꓲ ꓗꓪ ꓙꓳˍ ꓟ ꓟꓳꓼ ꓛꓴ ꓠꓱ ꓗꓪ ꓙꓳˍ ꓟ ꓪꓯꓼ-ꓔ-ꓟꓲ K ꓠꓬ ꓮꓸ-ꓔꓲ-ꓮꓳ-ꓢꓲ-ꓓꓯ ꓢꓯꓼ ꓙꓳˍ ꓟ ꓑꓶꓸ ꓓꓴ ꓧꓪꓽ ꓗꓴꓸ ꓜꓴˍ ꓐꓰ ꓮꓽ ꓟꓲ ꓑꓸ ꓐꓴ ꓔꓯ ꓔꓬ ꓢ ꓡꓰ ꓝꓲˍ ꓟ ꓡꓰ ꓟꓽ ꓞꓲ ꓐꓵꓽ ꓟꓵ ꓐꓰ ꓟꓷꓽ ꓠꓷꓹ ꓘꓴꓽ ꓗꓪ ꓗꓷ ꓢ ꓟꓽ ꓒꓬꓱꓼ ꓡ ꓠꓹ ꓗ ꓕꓸ ꓙ ꓖꓶ ꓐ ꓡ ꓡꓳ꓿ ꓠꓽ ꓘꓴꓽ ꓬꓲ ꓘꓴꓽ ꓗꓪ ꓒꓬꓱꓼˍ ꓟ ꓠꓻ ꓐꓱ ꓶˍ ꓟꓲ ꓬꓲ ꓞꓲ ꓬꓲ ꓜꓴ ꓔꓯ ꓟꓳꓼ ꓛꓴ ꓠꓱꓸ ꓒꓬꓽ ꓬꓲ ꓜꓴ ꓔꓯ ꓠꓱꓽ ꓖꓶˍ ꓕꓯ ꓓꓻ ꓡꓰˍ ꓡꓳ ꓐꓰ ꓢꓲ ꓪꓽˍ ꓡꓳ꓿ ꓝꓮꓲ ꓕꓱ ꓗꓪ ꓝꓲꓸ ꓔ ꓓꓴ ꓠꓬ ꓠꓸ ꓑ ꓕꓲ ꓬꓲ ꓞꓲ ꓒꓬꓽ ꓗꓪ ꓓꓵꓽˍ ꓟ ꓟꓳꓼ ꓛꓴ ꓠꓱꓸ ꓒꓬꓽ ꓗꓪ ꓓꓵꓽˍ ꓟ ꓔꓴ ꓙꓳ ꓟꓲ ꓘꓴˍ ꓟ ꓢꓯꓼ ꓕꓲ ꓙꓲ ꓠꓬ ꓤ ꓘꓶꓻ ꓔꓯ ꓣꓳ ꓡꓰ ꓠ ꓬꓲꓻ ꓖꓶˍ ꓟ ꓑꓶꓸ ꓓꓴ ꓤ ꓠꓱ ꓶꓻ ꓔꓬ ꓟ ꓤ ꓠꓱ ꓟꓹ ꓟ ꓐꓴ ꓠꓬ ꓤ ꓟꓳ ꓢꓲ ꓚꓽ ꓠꓹ ꓔ ꓡꓳ ꓐꓰ ꓢꓲ ꓪꓽˍ ꓡꓳ꓿ ꓝꓲ ꓔ ꓓꓴ ꓠꓸ ꓑ ꓠꓬꓲ ꓬꓲ ꓞꓲ ꓠꓬ ꓟꓳꓼ ꓛꓴ ꓠꓱ ꓠꓬ ꓠꓯꓸ ꓞꓲꓼ ꓒꓬꓱꓼˍ ꓡꓳ ꓐꓯ ꓥ ꓟꓲ ꓕꓲ ꓐꓱ ꓠꓽ ꓬꓲ ꓞꓲ ꓐꓰ ꓟꓽ ꓕꓽ ꓟ ꓟꓳꓼ ꓛꓴ ꓠꓱ ꓒꓬꓽ ꓐꓰ ꓟꓽ ꓪꓽ ꓟ ꓑꓶꓸ ꓓꓴ ꓕꓲ ꓧꓪꓹˍ ꓟꓲ ꓟꓽ ꓚꓽ ꓠꓬꓲ ꓢꓴ ꓠꓬ ꓤ ꓟꓳ ꓢꓲ ꓚꓽ ꓖꓶ ꓠꓯꓹ ꓡꓳ ꓐꓰ ꓢꓲ ꓪꓽˍ ꓡꓳ꓿ ꓚ ꓓꓴ ꓚ ꓙꓲ ꓔꓯ ꓟꓳꓼ ꓜꓲ ꓖꓴ ꓙꓳˍ ꓟ ꓐꓴ ꓔꓯ ꓢꓷꓸ ꓠꓲꓹ ꓚꓳ ꓢꓴ ꓐꓴ ꓡꓰ ꓬꓲ ꓞꓲ ꓠꓬ ꓟꓳꓼ ꓛꓴ ꓠꓱꓸ ꓒꓬꓽ ꓠꓬ ꓞꓳ ꓤ ꓮꓽ ꓙꓵ ꓔꓬ ꓢ ꓓꓴ ꓐꓱ ꓶ ꓬꓲꓻ ꓚꓱꓹ ꓮꓽ ꓟꓬꓹ ꓗꓪ ꓐꓰ ꓮꓽ ꓟꓬꓹ ꓚꓱꓹ ꓗꓪ ꓐꓰ ꓜꓲ ꓖꓴ ꓖꓶ ꓔꓬ ꓡꓳ ꓐꓰ ꓐꓯ ꓔ ꓡꓳ꓿ ꓖꓳ ꓡꓱ ꓥ ꓟꓲ ꓚꓽ ꓓꓴ ꓥ ꓟꓲ ꓠꓯꓸ ꓞꓲꓼ ꓠꓯꓸ ꓞꓲꓼ ꓥ ꓟꓲ ꓚꓽ ꓓꓴ ꓥ ꓟ ꓡꓰ ꓐꓰ ꓣꓱꓽ ꓬꓰ ꓗꓪ ꓞꓲ ꓡꓰ ꓚꓽ ꓖꓶ ꓠꓯꓹ ꓡꓳ ꓐꓰ ꓬꓲꓼ ꓠꓬꓲ ꓖꓶ ꓠꓲꓹ ꓫꓵˍ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫꓸ ꓟꓳ ꓪ꓿ ꓟꓳꓼ ꓛꓴ ꓠꓱ ꓒꓬꓽ ꓬꓲ ꓞꓲ ꓒꓬꓽ ꓔꓯ ꓠꓱꓸ ꓐꓯꓼ ꓟꓬꓱ ꓙꓳˍ ꓕꓯ ꓗꓳꓸ ꓟꓸ ꓗꓪ ꓑꓳ ꓖꓶ ꓩꓴ ꓡꓯ ꓐꓰ ꓐꓯ ꓖꓶ ꓠꓲꓹ ꓫꓵˍ ꓡꓳ꓿